ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓠꓬꓲꓸ ꓠꓬꓲ ꓣꓳ ꓕꓲ ꓡꓬ ꓐꓰ ꓦ ꓢꓯꓼ ꓪꓽ ꓣꓴ ꓓꓴ ꓡꓴꓽ ꓘꓹ ꓕꓳ ꓶ 5 ꓕꓱ 17 ꓝꓲꓸ ꓐꓰ 26 ꓝꓲꓸ ꓗꓪ ꓛꓲ ꓥ ꓡꓳ꓿ ꓕꓲ ꓠꓬꓲ ꓙꓳˍ ꓠꓬ ꓬꓰ-ꓢꓴ ꓡꓰ ꓟꓸ ꓟꓲ ꓟꓸ ꓖꓶ ꓔꓬ ꓕꓯ ꓖ-ꓡꓲ-ꓡꓲ ꓟꓴ ꓕꓲ ꓘꓹ ꓡꓲ ꓕꓲ ꓘꓹ ꓐꓰ ꓬꓴ-ꓓ ꓟꓴ ꓐꓰ ꓙꓱ-ꓣꓴ-ꓢ-ꓡꓱ ꓗꓪ ꓐꓰ ꓡꓻˍ ꓟ ꓒ-ꓡꓲ-ꓢꓲ ꓐꓴ ꓐꓰ ꓙꓵꓽ ꓗ ꓟꓸ ꓒ ꓐꓴ ꓠꓬ ꓖꓳ ꓗꓪ ꓠꓬꓲꓸ ꓠꓸ ꓔꓬ ꓡꓳ꓿ ꓠꓻ ꓒꓬꓹ ꓫꓬꓹ ꓖꓶ ꓠꓹ ꓟ ꓪꓴ-ꓢ ꓪꓽ ꓠꓬꓲˍ ꓟ ꓠꓬ ꓬꓰ-ꓢꓴ ꓔꓯ ꓚꓳ ꓞꓹ ꓡꓳ꓿ ꓖꓳ ꓕꓯ ꓛꓲ ꓫꓵꓻ ꓡꓯꓼ ꓫꓵ ꓠꓬꓲ ꓬꓲꓻ ꓖꓴ ꓗꓪ ꓓꓳꓽ ꓞꓹ ꓢꓴ ꓕꓲ ꓣꓳ ꓔꓯ ꓢꓴ ꓡꓰ ꓑꓱꓺ ꓡ ꓡꓳ꓿ ꓬꓲ ꓪꓽ ꓠꓬ ꓬꓲ ꓔꓯ ꓑꓱꓺ ꓓꓴꓽ ꓙꓰ ꓢꓲ ꓬꓰ-ꓢꓴ ꓐꓲꓽ ꓙꓬ ꓗꓪ ꓗꓷ ꓔ ꓠꓲꓹ ꓫꓵˍ ꓡꓳ꓿ ꓖꓳ ꓡꓱ ꓥ ꓟꓲ ꓞꓳ ꓜꓴꓻ ꓞꓳ ꓟꓯꓼ ꓑꓶꓸ ꓓꓴ ꓦꓲ ꓗꓪ ꓑꓱꓺ ꓓꓴꓽ ꓙꓰ ꓟꓽ ꓠ ꓠꓬꓲ ꓦꓲ ꓪꓴꓸ ꓓꓴ ꓓꓰ ꓗꓪ ꓓꓯ ꓙꓰ ꓢꓲ ꓦꓲ ꓪꓴꓻ ꓔ ꓟ ꓥꓸ ꓒꓬꓹ ꓥꓸ ꓗꓷ ꓢꓲ ꓠꓬꓲ ꓬꓲ ꓐꓲ ꓬꓲ ꓬꓲꓼ ꓖꓴ ꓔꓯ ꓞꓳ ꓜꓴꓻ ꓬꓲ ꓓꓱꓹ ꓫꓵ ꓬꓰ-ꓢꓴ ꓟꓲꓽ ꓙꓬ ꓢꓲ ꓗꓪ ꓩꓴ ꓬꓯꓼ ꓗꓷˍ ꓡꓳ꓿ ꓬꓲ ꓪꓽ ꓙꓵꓻ ꓠꓲꓹ ꓔꓯ ꓬꓰ-ꓢꓴ ꓟꓳꓻ ꓗꓷˍ ꓠꓬ ꓬꓲ ꓡꓰ ꓛꓲ ꓫꓵꓻ ꓡꓯꓼ ꓫꓵ ꓢꓴ ꓔꓯ ꓞꓳ ꓤꓳ ꓠꓴ ꓝꓴꓲ ꓖꓽ ꓗꓷ ꓗꓷꓳ ꓐꓯ ꓖꓶˍ ꓡꓳ꓿ ꓕꓱ ꓟ ꓔꓯ ꓙꓵꓽ ꓗ ꓟꓸ ꓒ ꓐꓴ ꓐꓰ ꓒ-ꓡꓲ-ꓢꓲ ꓐꓴ ꓐ ꓙꓽ ꓕꓯ ꓙꓱꓽ ꓘꓶꓽ ꓫꓸ ꓕꓱ ꓢꓴ ꓕꓱ ꓕꓲ ꓣꓳ ꓠꓬ ꓮꓽ ꓟ ꓥ ꓡ꓿ ꓪꓴ-ꓢ ꓬꓲ ꓕꓲ ꓣꓳˍ ꓡꓰ ꓟꓽ ꓥ ꓠꓬ ꓝꓴꓲ ꓮꓽ ꓟ ꓖ ꓖꓶ ꓐ ꓡ ꓡ ꓐꓰ ꓓꓴꓽ ꓙꓽ ꓔꓬ ꓡꓳ꓿ ꓬꓲ ꓪꓽ ꓕꓱ ꓡꓰ ꓓꓴꓽ ꓙꓽˍ ꓟ ꓔꓯ ꓬꓰ-ꓢꓴ ꓢꓷꓸˍ ꓠꓬꓲ ꓬꓲ ꓡꓰ ꓬꓲ ꓪꓽ ꓔꓯ ꓠꓴ ꓪꓽ ꓠꓲꓹ ꓟ ꓗꓪ ꓮꓸ ꓫꓵ ꓪꓴꓸ ꓠꓬꓲ ꓕꓱ ꓡꓰ ꓓꓴꓽ ꓙꓽ ꓔꓬ ꓡ꓿ ꓠꓴ ꓝꓴꓲ ꓖ ꓖꓶ ꓗꓷꓳ ꓐꓯˍ ꓟ ꓥ ꓠꓬ ꓔꓴ ꓢꓲ ꓙ ꓖꓴ ꓫꓱꓽ ꓐꓯˍ ꓟ ꓮ ꓡꓲ ꓕꓲ ꓘꓶꓽ ꓐꓯ ꓢꓲˍ ꓡ꓿ ꓡ ꓞꓳ ꓮ ꓐꓲ ꓠꓽ ꓟꓲ ꓠꓯ ꓗꓪ ꓝꓴꓲ ꓖ ꓖꓶ ꓓꓴ ꓙꓵꓽ ꓪ ꓙꓳˍ ꓟ ꓠꓴ ꓪꓽ ꓢꓷꓸ ꓡꓰ ꓠꓹ ꓟ ꓥꓪ ꓕꓱ ꓡꓱ ꓬꓰˍ ꓥꓳ ꓐꓯ ꓢꓲ ꓬꓲ ꓡꓰ ꓛꓲ ꓫꓵꓻ ꓡꓯꓼ ꓫꓵ ꓢꓴ ꓔꓯ ꓠꓴ ꓔꓯ ꓥꓪ ꓐꓯ ꓖꓶˍ ꓠꓬꓲ ꓔꓴ ꓠꓴ ꓘꓴꓽ ꓓꓳ ꓔꓯꓹ ꓔ ꓢꓲ ꓠꓴ ꓦꓲ ꓗꓪ ꓬꓲꓼ ꓙꓰ ꓐꓯ ꓖꓶˍ ꓡꓳ꓿ ꓖꓳ ꓡꓱ ꓠꓬ ꓬꓲ ꓠꓽ ꓬꓲ ꓪꓽ ꓟꓲꓽ ꓙꓬ ꓗꓪ ꓞꓹ ꓐꓲ ꓔꓴ ꓡ ꓢꓲ ꓬꓲ ꓘꓴꓽ ꓓꓳ ꓔꓯꓹ ꓔ ꓢꓲ ꓠꓬꓲ ꓪꓴ-ꓢ ꓔꓯ ꓟꓲ ꓓꓳꓽ ꓖꓶˍ ꓠꓬꓲ ꓐꓰ ꓬꓲ ꓦꓲ ꓗꓪ ꓬꓲꓼ ꓙꓰˍ ꓡꓳ꓿ ꓖꓳ ꓡꓱ ꓠꓬ ꓮꓽ ꓙꓵ ꓢꓴ ꓮꓽ ꓘꓶꓸ ꓓꓴꓽ ꓙꓽ ꓡꓰ ꓢꓲ ꓪꓴ-ꓢ ꓔꓯ ꓟꓲ ꓓꓳꓽ ꓖꓶˍ ꓡꓳ꓿ ꓝꓮꓲ ꓬꓲ ꓪꓽ ꓠꓲꓹ ꓟ ꓗꓪ ꓙꓳ ꓒꓴꓽ ꓠꓲꓹ ꓐꓲ ꓡꓰ ꓢꓲ ꓠꓬꓲꓸ ꓠꓬꓲ ꓣꓳꓽ ꓠꓬ ꓓꓴꓽ ꓙꓽ ꓟꓶ ꓓꓴ ꓟꓴ ꓗꓷꓳ ꓐꓯˍ ꓡꓳ꓿ ꓢꓲ ꓒꓽ ꓪꓴ-ꓢ ꓠꓬ ꓣꓳ ꓔꓯ ꓮ ꓕꓯꓽ ꓟꓲ ꓫꓱꓸ ꓤ ꓢꓴ ꓥ ꓡꓳ꓿ ꓖꓳ ꓡꓱ ꓥ ꓟꓲ ꓣꓳ ꓠꓲꓹ ꓟ ꓠꓯꓸ ꓗꓪ ꓮ ꓕꓯꓽ ꓟꓲ ꓪꓴ-ꓢ ꓔꓯ ꓙꓲˍ ꓟ ꓬꓲꓻ ꓠꓲꓹ ꓣꓱꓽ ꓬꓰˍ ꓡꓳ꓿ ꓪꓴ-ꓢ ꓗꓪ ꓐꓰ ꓠꓬ ꓮꓸ ꓫꓵˍ ꓟꓲ ꓐ ꓡ ꓡꓳ꓿ ꓮ ꓟꓬ ꓗꓪ ꓛꓲ ꓫꓸ ꓙꓵ ꓔꓬ ꓥ ꓟꓲ ꓪꓴ-ꓢ ꓗꓪ ꓐꓰ ꓠꓽ ꓢ ꓡꓰ ꓐ ꓡ ꓡꓳ ꓐꓯˍ ꓟ ꓙꓵꓻ ꓠꓲꓹ ꓮ ꓕꓯꓽ ꓟꓲ ꓣꓱꓽ ꓞꓹ ꓠ ꓔ ꓡꓳ꓿ ꓕꓲ ꓐꓲ ꓐꓯ ꓢꓲ ꓟꓸ ꓟꓲ ꓕꓲ ꓗꓪ ꓛꓲ ꓠꓹ ꓡꓳ꓿ ꓠꓹ ꓡꓳ ꓘꓴꓻ ꓖꓶ ꓡ ꓢꓴ ꓮꓽ ꓙꓵ ꓢꓴ ꓔꓯ ꓗꓷ ꓫꓸ ꓟꓳˍ꓿